ꓗꓹ ꓛꓲˍ ꓟ ꓢꓲ ꓡꓲ ꓟ ꓠꓯ ꓠꓯ ꓕꓲ ꓙꓵꓹ ꓒꓬꓱꓼ ꓡ ꓝꓲ ꓐꓰ ꓡꓯꓼ ꓒꓯꓹ ꓝꓸ ꓩꓴ ꓡ ꓥꓳ꓿ ꓬꓲꓼ ꓤ ꓠꓬꓲ ꓤ ꓐꓴ ꓣꓳ ꓗꓳꓸ ꓡꓳ ꓗꓪ ꓥ ꓟꓲ ꓣꓳ ꓚꓲꓸ ꓛꓬ ꓥ ꓟꓲ ꓝꓴꓲ ꓐꓰ ꓐꓯˍ ꓟ ꓔꓯ ꓠꓬ ꓣꓳ ꓬꓲꓻ ꓛꓬ ꓗꓷˍ ꓟ ꓝꓴꓲ ꓔꓯ ꓡꓰ ꓟꓳꓻˍ ꓡꓳ꓿ ꓝꓴꓲ ꓐꓰ ꓣꓳ ꓐꓯ ꓕꓯ ꓣꓳ ꓡꓰ ꓪꓴ-ꓢ ꓔꓯ ꓛꓬ ꓗꓷˍ ꓟ ꓣꓳ ꓠꓴ ꓛꓳ ꓕꓲ ꓛꓳ ꓔꓯ ꓬꓲꓻ ꓛꓬ ꓗꓷˍ ꓟ ꓝꓴꓲ ꓔꓯ ꓡꓰ ꓣꓳ ꓓꓴꓽ ꓙꓽ ꓗꓴˍ ꓡꓳ꓿ ꓖꓳ ꓡꓱ ꓥ ꓟꓲ ꓠꓬꓲꓸ ꓠꓬꓲ ꓣꓳ ꓑ ꓙꓽ ꓪˍ ꓟ ꓢꓲꓽ ꓫꓬ ꓕꓳ ꓶ ꓥ ꓟ ꓡꓴꓽ ꓘꓹ ꓕꓳ ꓶ 16 ꓕꓱ 19 ꓝꓲˍ ꓐꓰ 31 ꓝꓲ ꓗꓪ ꓡ-ꓢ-ꓣꓳ ꓐꓰ ꓞꓳ ꓐꓳ ꓒ ꓟꓸ ꓟꓲ ꓣꓳ ꓑ ꓙꓽˍ ꓡꓳ꓿ ꓞꓳ ꓐꓳ ꓒ ꓠꓬ ꓮꓸ ꓫꓵ ꓝꓴꓲ ꓟꓲ ꓟꓽ ꓬꓰ ꓗꓷ ꓬꓲ ꓙꓳˍ ꓟ ꓤ ꓓꓴ ꓔꓯ ꓡꓰ ꓬꓲ ꓤ ꓔꓬ ꓡꓳ꓿ ꓬꓲ ꓔꓯ ꓙꓳˍ ꓟ ꓖꓪꓽ ꓓꓴ ꓶ ꓖꓪꓽ ꓔꓯ ꓖꓪꓽ ꓢꓲ ꓠꓬꓲ ꓔꓬ ꓢꓴ ꓕꓲ ꓣꓳ ꓥꓳ꓿ ꓡ-ꓢ-ꓣꓳ ꓠꓬ ꓬꓲ ꓔꓯ ꓮꓸ ꓫꓵ ꓟꓲ ꓟꓽ ꓙꓳ꓿ ꓞꓳ ꓐꓳ ꓒ ꓢ ꓡꓽ ꓗꓪ ꓐꓰ ꓞꓰꓻ ꓡ ꓟ ꓜꓻ ꓟꓲꓽ ꓜꓻ ꓐꓯ ꓔꓯ ꓡꓰ ꓥꓳ ꓡꓳꓸ ꓢꓲ ꓡꓳꓸ ꓠꓬꓲ ꓤ ꓔꓬ ꓢꓴ ꓕꓲ ꓣꓳ ꓥꓳ꓿ ꓖꓳ ꓡꓱ ꓐꓯ ꓥ ꓟꓲ ꓞꓳ ꓐꓳ ꓒ ꓠꓬ ꓛꓬꓽ ꓟꓴꓽ ꓗꓪ ꓙꓲ ꓪ ꓡꓰ ꓢꓲ ꓡ-ꓢ-ꓣꓳ ꓠꓬ ꓟꓴꓽ ꓗꓪ ꓗꓪ ꓛꓲ ꓬꓰꓳ꓿ ꓮꓸ ꓫꓵ ꓑꓶꓸ ꓓꓴ ꓥ ꓡ꓿ ꓡ-ꓢ-ꓣꓳ ꓐꓰ ꓞꓳ ꓐꓳ ꓒ ꓟꓸ ꓟꓲ ꓘꓴꓽ ꓗꓪ ꓮ ꓡꓲ ꓕꓲ ꓣꓳ ꓟꓸ ꓟꓲ ꓪꓴ-ꓢ ꓙꓵꓽ ꓗ ꓔꓯ ꓛꓬꓻ ꓗꓷ ꓥꓳꓽ ꓗꓷ ꓫꓵꓽ ꓟꓽ ꓙꓳ꓿ ꓖꓳ ꓡꓱ ꓥ ꓟꓲ ꓞꓳ ꓐꓳ ꓒ ꓠꓬ ꓮꓸ ꓫꓵ ꓑꓶꓸ ꓓꓴ ꓛꓬꓽ ꓟꓴꓽ ꓗꓪ ꓙꓲ ꓪ ꓡ꓿ ꓕꓱ ꓟ ꓠꓬ ꓕꓱ ꓡꓱ ꓥꓳ꓿ ꓞꓳ ꓐꓳ ꓒ ꓠꓬ ꓬꓲ ꓬꓲꓻ ꓜꓲꓽ ꓙꓳˍ ꓟ ꓬꓲ ꓟꓽ ꓬꓰˍ ꓟ ꓝꓴꓲ ꓑꓶꓸ ꓓꓴ ꓥꓳ꓿ ꓧꓪꓽ ꓒꓴ ꓫꓵꓽ ꓗꓪ ꓐꓰ ꓠꓬ sin of omission ꓐꓯˍ ꓡꓳ꓿ ꓬꓲ ꓬꓰ ꓢꓲ ꓠꓬ ꓬꓲ ꓠꓹ ꓔ ꓟ ꓟꓲꓽ ꓔꓯ ꓟꓽ ꓬꓰˍ ꓟ ꓝꓴꓲ ꓥꓳ꓿ ꓡ-ꓢ-ꓣꓳ ꓠꓬ ꓕꓲ ꓖꓳ ꓓꓱ ꓡꓱꓸꓼ ꓠꓻ ꓓꓴ ꓑꓸ ꓓꓰꓽ ꓢꓲ ꓜꓻ ꓦꓯꓸ ꓟꓶ ꓔꓬ ꓥ ꓟꓲ ꓞꓳ ꓐꓳ ꓒ ꓠꓬ ꓬꓲ ꓔꓯ ꓟꓽ ꓫꓱꓸ ꓤ꓿ ꓬꓲ ꓟꓬ ꓢꓶꓽ ꓗꓪ ꓐꓰ ꓟꓳꓻ ꓥ ꓟꓲ ꓬꓲ ꓠꓲꓹ ꓟ ꓠꓯꓸꓼ ꓗꓪ ꓫꓱꓸ ꓤ ꓠꓲꓹ ꓟꓽ ꓙꓳ꓿ ꓬꓲ ꓠꓲꓹ ꓟ ꓠꓯꓸꓼ ꓗꓪ ꓪꓴ-ꓢ ꓔꓯ ꓫꓱꓸ ꓤ ꓟ ꓠꓲꓹ ꓟ ꓟꓽ ꓟꓯꓻ ꓔ ꓟ ꓑꓶꓸ ꓓꓴ ꓥꓳ꓿ ꓬꓲꓼ ꓤ ꓠꓬꓲ ꓤ ꓐꓴ ꓝꓴꓲ ꓠꓬꓲꓽ ꓫꓵꓽ ꓙꓳˍ ꓡꓳ꓿ Sin of commission ꓐꓰ sin of omission ꓐꓯ ꓠ ꓗꓹ ꓡꓳ꓿ ꓣꓳ ꓬꓲꓻ ꓛꓬ ꓗꓷ ꓟ ꓝꓴꓲ ꓐꓰ ꓣꓳ ꓬꓲꓻ ꓜꓲꓽ ꓙꓳˍ ꓟ ꓔꓯ ꓟꓽ ꓬꓰ ꓗꓷ ꓟ ꓝꓴꓲ ꓐꓯ ꓢꓲ ꓙꓳˍ ꓡꓳ꓿ ꓪꓴ-ꓢ ꓠꓬ ꓣꓳ ꓬꓲꓻ ꓘꓴ ꓥ ꓟꓲ ꓟꓽ ꓬꓰˍ ꓟ ꓣꓳ ꓔꓯ ꓢꓯꓼ ꓪꓽ ꓙꓳˍ ꓥ ꓟꓲ ꓢꓷꓸ ꓠꓲꓹ ꓙꓳˍ ꓥ ꓟꓲ ꓣꓳ ꓟꓽ ꓬꓰˍ ꓟ ꓝꓴꓲ ꓔꓯ ꓡꓳꓸ ꓠꓬꓲˍ ꓡꓳ꓿ ꓖꓳ ꓟ ꓑꓶꓸ ꓓꓴ ꓢꓲ ꓒꓽ ꓬꓰ-ꓢꓴ ꓠꓬ ꓠꓬ ꓕꓲ ꓠꓬꓲ ꓙꓳˍ ꓠꓬ ꓮ ꓣꓳˍ ꓐꓰ ꓮꓸ ꓛꓵꓼ ꓐꓰ ꓠꓬꓲ ꓐꓶ ꓘꓶꓽˍ ꓥꓳ ꓐꓰ ꓐꓯˍ ꓡꓳ꓿ ꓖꓳ ꓗꓪ ꓣꓳ ꓢꓲ ꓒꓽ ꓐꓯ ꓘꓶ ꓔꓯ ꓠ ꓠꓹ ꓠꓬꓲ ꓕꓯ ꓬꓲ ꓡꓰ ꓮ ꓣꓳ ꓣꓴ ꓔꓯ ꓠꓴ ꓪꓽ ꓠꓬ ꓥꓪ ꓠꓻ ꓡ ꓒꓬꓽ ꓡ ꓕꓯ ꓠꓴ ꓪꓽ ꓚꓳ ꓡ ꓖꓶˍ ꓡꓳ꓿ ꓥꓪ ꓦꓯꓸ ꓟꓶ ꓕꓯ ꓠꓴ ꓪꓽ ꓖꓶ ꓤ ꓡ ꓡꓳ꓿ ꓥꓪ ꓐꓱ ꓓꓴꓽ ꓗꓪ ꓔꓬ ꓕꓯ ꓠꓴ ꓪꓽ ꓡꓳꓸ ꓠꓬꓲ ꓖꓶ ꓡ ꓡꓳ ꓐꓰ ꓐꓯˍ ꓥꓳ ꓐꓰ ꓣꓳ ꓑ ꓙꓽˍ ꓡꓳ꓿ ꓕꓲ ꓠꓬꓲ ꓙꓳˍ ꓠꓬ ꓣꓳ ꓟꓲ ꓠꓯ ꓕꓱ ꓟ ꓗꓪ ꓐꓰ ꓓꓳ ꓙꓰ ꓠꓹ ꓟ ꓬꓲ ꓙꓵꓹ ꓛꓲ ꓡ ꓕꓯ ꓣꓳ ꓬꓰ ꓠ ꓔ ꓟ ꓟꓽ ꓬꓰ ꓗꓷ ꓟ ꓝꓴꓲ ꓗꓪ ꓐꓰ ꓐꓯ ꓟꓴ ꓘꓶꓽˍ ꓟ ꓟꓶˍ ꓥꓳ꓿ ꓬꓲꓼ ꓤ ꓠꓬꓲ ꓤ ꓐꓴ ꓣꓳ ꓕꓲ ꓑꓹ ꓤ ꓬꓰˍ ꓟ ꓟꓲ ꓠꓯ ꓕꓱ ꓟ ꓗꓪ ꓙꓲˍ ꓟ ꓟꓲꓽ ꓬꓰ ꓡꓯ꓾ ꓫꓱꓸ ꓤ ꓓꓴ ꓟꓲꓽ ꓬꓰ ꓡꓯ꓾ ꓣꓳ ꓦꓬꓼ ꓠꓬꓲ ꓔꓯ ꓙꓲˍ ꓟ ꓟꓲꓽ ꓕꓲ ꓫꓵꓽ ꓟꓽ ꓬꓰ ꓬꓰˍ ꓐꓰ ꓕꓽ ꓗꓳꓸ ꓙꓰ ꓝꓲ꓾ ꓕꓽ ꓙ ꓙꓰ ꓝꓲ꓿ ꓟꓬ ꓢꓶꓽ ꓡꓯꓼ ꓪꓴ ꓒꓴ ꓔ ꓢꓲ ꓫꓸ ꓢꓴ ꓦꓲ ꓟꓶꓼ ꓢꓴ ꓔꓯ ꓬꓲꓻ ꓙ ꓠꓯꓸ ꓟ ꓣꓳ ꓔꓯ ꓙꓳˍ ꓟ ꓢꓯꓼ ꓪꓽ ꓗꓪ ꓐꓰ ꓬꓰ ꓐ ꓡ ꓕ ꓑꓳꓸ ꓬꓲꓻ ꓢꓯꓼ ꓕꓴ ꓠꓯꓸ ꓟ ꓬꓲꓻ ꓙꓰ ꓡꓯ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿